ꓡꓴꓽ ꓘꓹ ꓕꓳ ꓶ 6 ꓕꓱ 6 ꓝꓲ ꓗꓪ ꓐꓰ 11 ꓝꓲ ꓗꓪ ꓞꓲ꓿ ꓠꓻ ꓦꓬꓼ ꓠꓬꓲ ꓠꓱꓸ ꓐꓯꓼ ꓕꓲ ꓠꓬꓲ ꓗꓪ ꓬꓰ-ꓢꓴ ꓠꓬ ꓜꓲꓽ ꓦꓲ ꓗꓪ ꓓꓵꓽ ꓡꓰ ꓢꓲ ꓟꓸ ꓟꓲ ꓟꓸ ꓖꓶ ꓔꓬ ꓕꓯ ꓖꓳ ꓗꓪ ꓡꓯꓼ ꓙ ꓐ ꓝꓴ ꓡꓰ ꓢꓴ ꓕꓲ ꓣꓳ ꓔꓬ ꓡꓳ꓿ ꓙꓵꓽ ꓗ ꓟꓸ ꓒ ꓐꓴˍ ꓐꓰ ꓒ-ꓡꓲ-ꓢꓷ ꓐꓴ ꓠꓬ ꓬꓲ ꓔꓯ ꓓꓰꓺ ꓖꓴ ꓧꓪ ꓠꓲꓹ ꓫꓵˍ ꓠꓬꓲ ꓠꓻ ꓦꓬꓼ ꓠꓬꓲ ꓗꓪ ꓬꓲ ꓠꓻ ꓫꓸ ꓖꓶ ꓟꓽ ꓫꓸ ꓖꓶ ꓐꓰ ꓬꓲ ꓜꓶꓻ ꓡꓳꓺ ꓔꓬ ꓡꓳ꓿ ꓬꓰ-ꓢꓴ ꓠꓬ ꓬꓲ ꓪꓽ ꓓꓵꓽ ꓙꓽ ꓔꓬ ꓟ ꓔꓯ ꓢꓷꓸˍ ꓠꓬꓲ ꓡꓯꓼ ꓒꓯꓹ ꓝꓴ ꓡꓰ ꓢꓴ ꓔꓯ ꓔꓴ ꓢꓲ ꓮꓽ ꓙꓵ ꓟꓲꓽ ꓙꓬ ꓢꓲ ꓗꓪ ꓡꓯꓼ ꓐꓯ ꓕꓯ ꓬꓲꓻ ꓡ ꓢꓲ ꓦꓰꓼ ꓡ ꓡꓳ꓿ ꓬꓰ-ꓢꓴ ꓡꓰ ꓬꓲ ꓪꓽ ꓔꓯ ꓠꓴ ꓪꓽ ꓔꓯ ꓥꓪ ꓕꓲ ꓘꓶꓽ ꓠ ꓠꓬꓲˍ ꓠꓬꓲ ꓠꓻ ꓦꓬꓼ ꓠꓬꓲ ꓗꓪ ꓜꓴꓻˍ ꓟ ꓐꓰ ꓟꓽ ꓜꓲ ꓟ ꓢꓯꓼ ꓟꓬ ꓚꓱꓺˍ ꓟ ꓐꓰ ꓢꓯꓼ ꓟꓬ ꓔꓯ ꓐꓬ ꓡꓰ ꓝꓲˍ ꓟ ꓮ ꓡꓲ ꓕꓲ ꓫꓵꓽ ꓬꓰ ꓓꓻˍ ꓡ ꓐꓯ ꓡꓳ꓿ ꓖꓳ ꓡꓱ ꓢꓲ ꓬꓲ ꓠꓬ ꓚꓳ ꓡꓳ ꓐꓰ ꓬꓲ ꓪꓽ ꓮꓽ ꓙꓵ ꓔꓯ ꓡꓳꓸ ꓠꓬꓲ ꓢꓲ ꓡꓯꓼ ꓒꓯꓹ ꓜꓴ ꓡꓰ ꓢꓴ ꓖꓳ ꓕꓲ ꓣꓳ ꓔꓯ ꓠꓴ ꓡꓯꓼ ꓒꓯꓹ ꓛꓴ ꓓꓳ ꓡꓯ ꓐꓯ ꓖꓶˍ ꓡꓳ꓿ ꓖꓳ ꓕꓯ ꓬꓲ ꓡꓯꓼ ꓒꓯꓹ ꓛꓴ ꓓꓳ ꓡ ꓠꓬ ꓓꓻ ꓡꓰꓳ꓿ ꓬꓲ ꓪꓽ ꓠꓽ ꓮꓽ ꓘꓶꓻ ꓠꓲꓹ ꓟ ꓦꓶ ꓢꓲ ꓬꓰ-ꓢꓴ ꓔꓯ ꓮ ꓡꓲ ꓬꓰ ꓠꓯ ꓟ ꓗꓪ ꓙꓱ ꓡꓯꓽ ꓘꓳˍ ꓡꓳ꓿ ꓟꓲ ꓠꓯ ꓞꓳ ꓤ ꓮꓽ ꓙꓵ ꓚꓲ ꓛꓬ ꓓꓵꓽ ꓙꓽ ꓢꓪꓸ ꓔ ꓟ ꓙꓳˍ ꓡꓳ꓿ ꓕꓲ ꓐꓱ ꓠꓬ ꓬꓲ ꓚꓲ ꓛꓬ ꓮꓸ ꓫꓵ ꓬꓰ ꓠꓯꓹ ꓡ ꓐꓯ ꓟ ꓔꓯ ꓞꓳ ꓤ ꓞꓳ ꓒꓯꓹ ꓐꓴ ꓔꓬ ꓗꓪ ꓐꓰ ꓚꓴ ꓬꓲ ꓓꓰꓽˍ ꓡꓳ ꓖꓪ ꓙꓱˍ ꓡꓳ꓿ ꓖꓳ ꓡꓱ ꓖꓪ ꓙꓱ ꓢꓲ ꓠꓬꓲ ꓚꓲ ꓛꓬ ꓓꓵꓽ ꓙꓽ ꓔ ꓟ ꓬꓰˍ ꓠꓬ ꓪ ꓞꓲ ꓝꓲˍ ꓡꓳ꓿ ꓕꓲ ꓙꓰ ꓔꓯ ꓬꓰ ꓠꓯꓹ ꓡ ꓟꓽ ꓬꓰ ꓠꓯꓹ ꓡ ꓐꓯ ꓟ ꓔꓯ ꓣꓳ ꓢꓷꓸ ꓡꓰˍ ꓥꓳ꓿ ꓝꓮꓲ ꓕꓲ ꓐꓱ ꓠꓬ ꓚꓲ ꓛꓬ ꓬꓰˍ ꓐꓰ ꓚ ꓗꓷ ꓔ ꓟ ꓔꓯ ꓠꓱꓸ ꓐꓯꓼ ꓢꓴ ꓔꓯ ꓟꓽ ꓢꓷꓸ ꓡꓰ ꓞꓲ ꓠꓲꓹ ꓟ ꓘꓴꓽ ꓗꓪ ꓫ ꓔ ꓡꓳ꓿ ꓕꓲ ꓗ ꓕꓲ ꓧꓪ ꓠꓱꓸ ꓐꓯꓼ ꓢꓴ ꓔꓯ ꓟꓽ ꓗꓪ ꓙꓱ ꓙꓱ ꓠꓲꓹ ꓟ ꓗꓪ ꓓꓵꓽ ꓙꓽ ꓔ ꓟ ꓡꓰ ꓬꓰˍ ꓠꓬ ꓬꓰ ꓥꓳꓽ ꓡꓰ ꓬꓰ ꓚꓳꓼ ꓡꓰ ꓟ ꓙꓳ ꓡ ꓗꓴˍ ꓡꓳ꓿ ꓠꓬꓲ ꓠꓬꓲ ꓟ ꓢꓲ ꓫꓸ ꓕꓳ ꓥ ꓟ ꓡꓴꓽ ꓘꓹ ꓕꓳ ꓶ 6 ꓕꓱ 8 ꓞꓲ ꓗꓪ ꓢꓲ ꓒꓽ ꓬꓰ-ꓢꓴ ꓠꓬ ꓬꓲ ꓪꓽ ꓓꓵꓽ ꓙꓽ ꓔꓬ ꓟ ꓔꓯ ꓢꓷꓸˍ ꓡꓳ ꓐꓰ ꓐꓯ ꓔ ꓡꓳ꓿ ꓒ-ꓡꓲ-ꓢꓷ ꓐꓴ ꓙꓵꓽ ꓗ ꓟꓸ ꓒ ꓐꓴ ꓠꓬ ꓠꓻ ꓦꓬꓼ ꓠꓬꓲ ꓗꓪ ꓬꓰ-ꓢꓴ ꓮꓸ ꓫꓵ ꓬꓰ ꓟꓳꓸ ꓖꓶˍ ꓡ ꓐꓰ ꓡꓳꓺ ꓠꓬ ꓔꓬ ꓗꓪ ꓡꓳ꓿ ꓬꓰ-ꓢꓴ ꓔꓯ ꓝꓴꓲ ꓧꓪ ꓠꓹ ꓟ ꓬꓲ ꓪꓽ ꓠꓲꓹ ꓟ ꓠꓯꓸ ꓗꓪ ꓮ ꓕꓯꓽ ꓟꓲ ꓓꓵꓽ ꓙꓽ ꓔꓬ ꓡꓳ꓿ ꓖꓳ ꓡꓱ ꓠꓬꓲ ꓢꓲ ꓒꓽ ꓬꓰ-ꓢꓴ ꓥ ꓟꓲ ꓬꓲ ꓪꓽ ꓠꓲꓹ ꓟ ꓟꓽ ꓞꓲ ꓟ ꓔꓯ ꓢꓷꓸˍ ꓠꓬꓲ ꓠꓻ ꓦꓬꓼ ꓠꓬꓲ ꓗꓪ ꓠꓻ ꓫ ꓖꓶˍ ꓡꓳ꓿ ꓣꓳꓽ ꓠꓬ ꓣꓳꓽ ꓬꓰ ꓟꓽ ꓐ ꓡ ꓟ ꓔꓯ ꓠꓱꓸ ꓐꓯꓼ ꓢꓴ ꓕꓲ ꓣꓳ ꓣꓳ ꓬꓰ ꓐ ꓡ ꓕꓯ ꓬꓲ ꓐꓱ ꓶ ꓗꓹ ꓞꓲ ꓙ ꓠ ꓗꓹ ꓡꓳ꓿ ꓬꓲ ꓐꓱ ꓶ ꓠꓲꓹ ꓒꓴ ꓠ ꓗꓹ ꓡꓳ꓿ ꓬꓲ ꓔꓯ ꓦꓯꓸ ꓠꓲ ꓙꓲˍ ꓟ ꓠꓲꓹ ꓟ ꓡꓰ ꓟꓬ ꓔꓳꓹˍ ꓟ ꓠꓲꓹ ꓟ ꓡꓰ ꓟꓽ ꓜꓲ ꓟ ꓬꓰ ꓟꓽ ꓓ꓿ ꓝꓮꓲ ꓠꓽ ꓦꓬꓼ ꓠꓬꓲˍ ꓡꓰ ꓟꓽ ꓞꓲ ꓫꓵꓽ ꓠꓬꓲ ꓡꓱꓸ ꓕꓲ ꓠꓽ ꓡꓱꓸ ꓜꓲꓽˍ ꓟ ꓔꓯ ꓬꓰ ꓠꓯꓹ ꓡꓳ ꓐꓯ ꓟ ꓔꓯ ꓢꓲ ꓒꓽ ꓬꓰ-ꓢꓴ ꓡꓰ ꓟꓽ ꓖꓶ ꓔꓬ ꓡꓳ꓿ ꓠꓽ ꓦꓬꓼ ꓠꓬꓲ ꓕꓲ ꓠꓬꓲ ꓗꓪ ꓡꓰ ꓕꓲ ꓠꓬꓲ ꓡꓱꓸ ꓪꓽ ꓡꓰ ꓘꓴ ꓔꓬ ꓢꓲ ꓣꓱꓽ ꓞꓹ ꓔꓬ ꓢꓴ ꓐꓴ ꓔꓯ ꓟꓽ ꓬꓰ ꓚ ꓠꓬ ꓖꓳ ꓟ ꓔꓯ ꓪꓴ-ꓢ ꓟꓽ ꓠꓲꓹ ꓒꓴ ꓟ ꓥ ꓡꓳ꓿ ꓜꓲꓽˍ ꓟ ꓟꓬꓱꓽ ꓬꓰ ꓠꓹ ꓟ ꓐꓱ ꓶ ꓬꓲ ꓦꓬꓼ ꓠꓬꓲ ꓟꓽ ꓐꓱ ꓔ꓿ ꓮ ꓡꓲ ꓕꓲ ꓠꓬꓲ ꓗꓪ ꓜꓲꓽˍ ꓟ ꓟꓬꓽ ꓠꓬꓲ ꓬꓰ ꓠꓯꓹ ꓡꓳ ꓐꓯ ꓟ ꓟꓲ ꓟꓽ ꓙꓳ꓿ ꓫꓵꓽ ꓠꓬꓲ ꓡꓱꓸ ꓕꓲ ꓠꓽ ꓡꓱꓸ ꓠꓬ ꓜꓲꓽˍ ꓟ ꓔꓯ ꓡꓰ ꓬꓰ ꓠꓹ ꓟ ꓢꓲ ꓒꓽ ꓬꓰ-ꓢꓴ ꓡꓰ ꓠꓬꓲꓸ ꓠꓬꓲ ꓟ ꓢꓲ ꓫꓸ ꓕꓳ ꓗꓪ ꓐꓰ ꓣꓳ ꓐꓴ ꓔꓯ ꓟꓸ ꓖꓶ ꓡ ꓔꓬ ꓟ ꓥ ꓡꓳ꓿